ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬ ꓬꓳ-ꓦ ꓕꓳ ꓶ 19 ꓕꓱ 31 ꓝꓲ ꓗꓪ ꓐꓰ 37 ꓝꓲ ꓗꓪ ꓛꓲ ꓥ ꓡꓳ꓿ ꓖꓳ ꓗꓸ ꓠꓯꓸ ꓕꓲ ꓠꓬꓲ ꓥꓯ ꓬꓴ-ꓓ ꓡ ꓞꓳ ꓐꓴ ꓠꓽ ꓦꓬꓼ ꓠꓬꓲ ꓥ ꓠꓬꓲ ꓠꓽ ꓦꓬꓼ ꓠꓬꓲ ꓗꓪ ꓫꓵꓻ ꓟꓳ ꓔꓯ ꓡꓲ ꓐꓳ ꓔꓶꓸ ꓓꓴ ꓗꓪ ꓟꓽ ꓥꓳ ꓞꓹ ꓝꓲ ꓠꓹ ꓟ ꓬꓲ ꓪꓽ ꓛꓲ ꓒꓯꓹ ꓬꓲ ꓘꓴꓷꓹ ꓗꓷ ꓢꓲ ꓣꓴ ꓬꓰ ꓗꓷ ꓝꓲ ꓐꓰ ꓒꓲ-ꓡ ꓔꓯ ꓓꓰꓽˍ ꓡꓳ꓿ ꓖꓳ ꓡꓱ ꓠꓬꓲ ꓟꓯꓼ ꓒ ꓐꓴ ꓡ ꓢꓲ ꓬꓲ ꓐꓰ ꓕꓲ ꓪꓽ ꓕꓯ ꓔꓶꓸ ꓔ ꓢꓴ ꓬꓲ ꓪꓴꓸ ꓕꓲ ꓣꓳ ꓟ ꓐꓰ ꓠꓬꓲꓽ ꓣꓳ ꓕꓲ ꓣꓳ ꓟ ꓛꓲ ꓒꓯꓹ ꓬꓲ ꓘꓴꓷꓹ ꓗꓷˍ ꓡꓳ꓿ ꓖꓳ ꓡꓱ ꓥ ꓟꓲ ꓬꓰ-ꓢꓴ ꓔꓯ ꓚꓳ ꓛꓲ ꓡ ꓢꓲ ꓬꓲ ꓫꓵꓻ ꓗꓷ ꓟ ꓔꓯ ꓟꓳꓻ ꓗꓷ ꓠꓬ ꓬꓲ ꓛꓲ ꓒꓯꓹ ꓟꓽ ꓬꓲ ꓘꓴꓷꓹ ꓗꓷ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥꓶꓹ ꓡꓰ ꓬꓲ ꓙꓳꓽ ꓐꓬ ꓗꓪ ꓗꓸ ꓗꓷ ꓠꓬꓲ ꓫꓵꓽˍ ꓐꓰ ꓣꓱꓽ ꓙꓰ ꓓꓳ ꓡ ꓡꓳ꓿ ꓕꓱ ꓟ ꓔꓯ ꓟꓳꓻ ꓠꓬꓲ ꓢꓴ ꓕꓲ ꓣꓳ ꓡꓰ ꓢꓷꓸ ꓙ ꓟꓳ ꓙ ꓢꓲ ꓠꓴ ꓪꓯꓼ ꓟꓲ ꓙꓵꓻ ꓠꓹ ꓟ ꓬꓲ ꓢꓷꓸ ꓙ ꓟꓳ ꓙ ꓟ ꓠꓬ ꓔꓱꓹˍ ꓟ ꓥ ꓡꓳ ꓐꓰ ꓬꓲ ꓢꓷꓸˍ ꓡꓳ꓿ ꓕꓱ ꓟꓬ ꓙꓰ ꓗꓷ ꓡꓰ ꓟ ꓠꓬ ꓬꓲ ꓪꓴꓽ ꓔꓳ ꓕꓲ ꓔꓳꓹˍ ꓟꓲ ꓟꓽ ꓘꓴꓷꓹ ꓡꓰ ꓐꓰ ꓢꓲꓽ ꓫꓬ ꓕꓳ ꓶ ꓗꓪ ꓐꓳ ꓔ ꓟ ꓐꓲ ꓡꓰ ꓟ ꓥ ꓡꓳ꓿ ꓝꓮꓲ ꓢꓲꓽ ꓫꓬ ꓕꓳ ꓶ ꓠꓱꓸ ꓐꓯꓼ 1 ꓝꓲ ꓗꓪ ꓬꓲ ꓪꓽ ꓡꓰ ꓗꓸ ꓗꓷ ꓢꓴ ꓖꓳ ꓕꓲ ꓣꓳ ꓔꓯ ꓬꓲ ꓪꓽ ꓡꓳꓸ ꓠꓬꓲˍ ꓥꓳ ꓐꓰ ꓐꓰ ꓢꓰꓽˍ ꓡꓳ꓿ ꓮ ꓟꓶ ꓵ ꓗꓹ ꓟ ꓠꓬ ꓪꓴ-ꓢ ꓬꓲ ꓢꓲꓽ ꓫꓬ ꓕꓳ ꓶ ꓗꓪ ꓐꓰ ꓥ ꓡꓳ꓿